ꓕꓲ ꓠꓴ ꓟꓽ ꓐꓴ꓿ ꓮ ꓟꓽ ꓓꓴ ꓬꓳ-ꓢꓯꓼ ꓠꓴ ꓟꓽ ꓐꓴ ꓥꓳ꓿ ꓘꓹ ꓟꓽ ꓓꓴ ꓐꓴ ꓐꓴ꓿ ꓮ ꓐꓴ ꓠꓬꓲ ꓮ ꓘꓯ ꓠꓬꓲ ꓪꓴꓸ ꓓꓴ ꓦ ꓮ ꓟ ꓔꓲ ꓐꓴ ꓐꓴ ꓥ꓿ ꓟꓽ ꓬꓲ ꓘꓯ ꓠꓬꓲ ꓪꓴꓸ ꓐꓯ ꓡꓯ꓿ ꓟꓽ ꓘꓯ ꓬꓲ꓿ ꓘꓯ ꓠꓬꓲ ꓪꓴꓸ ꓡꓳ꓿ ꓟꓽ ꓘꓯ ꓬꓲ꓿ ꓮ ꓡꓲ ꓗꓹ꓿ ꓐꓴ꓿ 난 경기도에 살아요. 늘 금방 갈 수 있다만.